ꓮꓽ ꓚꓵ ꓢꓴ ꓧꓪ ꓧꓪ ꓔꓲ ꓒ ꓪ ꓔꓲ ꓑꓳ ꓩ-ꓣ-ꓢꓲ ꓡꓰ ꓢꓲ ꓙ ꓟꓳ ꓙ ꓘꓶꓽ ꓔꓲ ꓐꓰ ꓟ ꓖꓶ ꓡ ꓥꓳ꓿ ꓬꓰ-ꓢꓴ ꓐꓯˍ ꓟ ꓛꓱꓼ ꓡꓱꓼ ꓐꓱ ꓢꓲ ꓒ ꓠꓬ ꓬꓲ ꓛꓱꓼ ꓡꓱꓼ ꓐꓱ ꓗꓪ ꓟꓬꓱꓽ ꓬꓰ ꓢꓴ ꓔꓯ ꓬꓲ ꓐꓽ ꓓꓳ ꓢꓲ ꓜꓲ ꓢꓴ ꓮꓽ ꓙꓵ ꓔꓯ ꓘꓴˍ ꓟ ꓥꓳ꓿ ꓛꓱꓼ ꓡꓱꓼ ꓐꓱ ꓢꓲ ꓒ ꓐꓯˍ ꓟ ꓠꓬ ꓮꓽ ꓙꓵ ꓔꓯ ꓘꓴˍ ꓟ ꓪꓴ-ꓢ ꓔꓯ ꓔꓬ ꓟ ꓥ ꓡꓳ꓿ ꓕꓲ ꓗ ꓡꓰ ꓕꓲ ꓗ ꓗꓪ ꓔꓬ ꓟ ꓡ ꓞꓳ ꓮꓽ ꓙꓵ ꓔꓯ ꓬꓲ ꓮ ꓐꓲ ꓔꓬ ꓠꓹ ꓟ ꓐꓱ ꓘꓴˍ ꓟ ꓥꓳ꓿ ꓕꓱ ꓟ ꓠꓬ ꓪꓴ-ꓢ ꓡꓰ ꓠꓯ ꓞꓲ ꓗꓪ ꓔꓬ ꓢꓴ ꓚ ꓚꓱꓹ ꓟꓶ ꓢꓴ ꓔꓯ ꓥꓳ ꓡꓳꓸ ꓓꓴ ꓚ ꓚꓱꓹ ꓒꓴ ꓖꓶ ꓠꓹ ꓟ ꓥ ꓡꓳ꓿ ꓚꓲ ꓛꓬ ꓘꓴ ꓜꓲ ꓞꓳ ꓠꓬ ꓪꓴ-ꓢ ꓟꓸ ꓖꓶ ꓟ ꓡꓰ ꓐꓰ ꓢꓳ ꓠ ꓔ ꓡꓳ꓿ ꓮ ꓕꓯ ꓥ ꓟꓲ ꓬꓲ ꓐꓽ ꓓꓳ ꓢꓲ ꓪꓴ-ꓢ ꓐꓱ ꓶ ꓟꓬꓱꓽ ꓬꓰ ꓠ ꓔ ꓡꓳ꓿ ꓬꓲ ꓐꓽ ꓟꓽ ꓓꓳ ꓔꓬ ꓟ ꓘꓴ ꓜꓲ ꓞꓳ ꓠꓬ ꓐꓬ ꓡꓰ ꓟ ꓥꓳ꓿ ꓪꓴ-ꓢ ꓠꓴ ꓠꓲꓹ ꓠꓬ ꓪ ꓟꓽ ꓑꓶꓸ ꓓꓴ ꓣꓳ ꓡ ꓞꓳ ꓔꓬ ꓗꓪ ꓮ ꓕꓯ ꓥ ꓟꓲ ꓡ ꓟ ꓡꓰ ꓐꓰ ꓘꓴ ꓜꓲ ꓞꓳ ꓥ ꓟꓲ ꓕꓱ ꓡꓱ ꓢꓳ ꓠ ꓔ ꓡꓳ꓿ ꓘꓴ ꓜꓲ ꓞꓳ ꓠꓬ ꓮ ꓕꓯ ꓥ ꓟꓲ ꓚ ꓫꓱꓽ ꓠ ꓔ ꓡꓳ꓿ ꓛꓱꓼ ꓡꓱꓼ ꓐꓱ ꓢꓲ ꓒ ꓝꓮꓲ ꓘꓳ ꓣꓴˍ ꓟ ꓠꓬ ꓪꓴ-ꓢ ꓬꓰˍ ꓟ ꓟꓬꓱꓽ ꓐꓰ ꓪꓽˍ ꓟ ꓥ ꓡꓳ꓿ ꓛꓱꓼ ꓡꓱꓼ ꓐꓱ ꓗꓪ ꓟꓬꓱꓽ ꓬꓰ ꓢꓴ ꓪꓽ ꓤ ꓐꓴ ꓔꓯ ꓪꓽ ꓒꓴꓽ ꓖꓶˍ ꓕꓯ ꓥ ꓟꓲ ꓬꓲ ꓪꓽ ꓮ ꓟꓬ ꓙꓵꓹ ꓟꓬꓱꓽ ꓬꓰ ꓥ ꓟꓲ ꓮꓽ ꓙꓵ ꓔꓯ ꓕꓲ ꓫꓵꓽ ꓪꓽ ꓒꓴꓽ ꓖꓶˍ ꓟ ꓥꓳ꓿ ꓕꓱ ꓟ ꓗꓪ ꓐꓰ ꓐꓰ ꓠꓲꓹ ꓫꓵˍ ꓟ ꓠꓬ ꓪꓽ ꓒꓴꓽ ꓙꓱ ꓐꓰ ꓠꓲꓹ ꓫꓵˍ ꓟ ꓟꓽ ꓥ꓿ ꓟꓴꓽ ꓗꓪ ꓗꓪ ꓟ ꓪꓴ-ꓢ ꓙꓲ ꓚꓱꓹ ꓥ ꓡꓳ꓿ ꓪꓴ-ꓢ ꓠꓬ ꓡ ꓞꓳ ꓐꓴ ꓮ ꓠꓬꓲ ꓟꓶ ꓟꓬꓱꓽ ꓬꓰˍ ꓟ ꓮ ꓟꓬ ꓪˍ ꓟ ꓔꓯ ꓟꓽ ꓛꓳ ꓟꓽ ꓥꓳ꓿ ꓪꓴ-ꓢ ꓐꓱ ꓶ ꓣꓳ ꓠꓬ ꓟꓬꓱꓽ ꓬꓰ ꓕꓯ ꓮ ꓟꓬ ꓬꓲ ꓙꓲ ꓖꓶ ꓢꓲ ꓮ ꓟꓬ ꓠꓲꓹ ꓟ ꓐ ꓐ ꓬꓰˍ ꓟ ꓔꓯ ꓪꓴ-ꓢ ꓡꓰ ꓛꓳ ꓟꓽ ꓥ ꓡꓳ꓿ ꓠ ꓠꓹ ꓘꓳ ꓣꓴ ꓢ ꓙꓲ ꓔꓯ ꓮ ꓗꓷ ꓫꓸ ꓟꓳ꓿